ꓮꓽ ꓙꓵ ꓢꓴ ꓧꓪ ꓧꓪ ꓥꓳ꓿ ꓧꓪ ꓧꓪ ꓥꓳ ꓐꓯ ꓕꓲ ꓠꓬ ꓟ-ꓕꓲ ꓕꓳ 5 ꓕꓱ 13 ꓝꓲ꓾ ꓟ-ꓕꓲ ꓕꓳ 5 ꓕꓱ 13 ꓝꓲ ꓗꓪ ꓕꓱ ꓡꓱ ꓐꓯ꓾ ꓠꓴ ꓪꓽ ꓠꓬ ꓟꓲ ꓠꓯ ꓗꓪ ꓔꓬ ꓢꓴ ꓐꓱ ꓶ ꓞꓼ ꓐꓳ ꓥ ꓡꓳ꓿ ꓖꓳ ꓡꓱ ꓥ ꓟꓲ ꓞꓼ ꓐꓳ ꓬꓲ ꓢꓯꓼ ꓒꓲꓼ ꓠꓬ ꓝꓮꓲ ꓛꓲ ꓡ ꓝꓲ ꓟꓽ ꓠ ꓠꓬꓲ ꓣꓱꓽ ꓬꓯꓼ ꓖꓴ ꓟꓽ ꓙꓳ꓿ ꓠꓱ ꓫꓱꓸ ꓗꓪ ꓡꓳ ꓩꓴ ꓗꓷ ꓢꓲ ꓠꓬꓲ ꓞꓳ ꓤ ꓛꓲ ꓒꓯꓹ ꓕꓳ ꓓꓴ ꓗꓷ ꓡꓰ ꓥꓳ ꓐꓰ ꓕꓱ ꓡꓱ ꓐꓯ꓿ ꓠꓴ ꓪꓽ ꓠꓬ ꓟꓲ ꓠꓯ ꓗꓪ ꓔꓬ ꓢꓴ ꓐꓱ ꓶ ꓞꓼ ꓐꓳ ꓥ ꓡꓳ꓿ ꓝꓮꓲ ꓠꓬ ꓢꓲ ꓒꓽ ꓬꓰ-ꓢꓴ 14 ꓝꓲ ꓗꓪ ꓡꓰ ꓐꓯ꓾ ꓠꓴ ꓪꓽ ꓠꓬ ꓟꓲ ꓠꓯ ꓗꓪ ꓔꓬ ꓢꓴ ꓐꓱ ꓶ ꓠꓬꓲ ꓟꓳꓻ ꓓꓴ ꓥ ꓡꓳ ꓐꓰ ꓕꓱ ꓡꓱ ꓐꓯ꓿ ꓗꓪ ꓠꓬꓲ ꓟꓲ ꓠꓬ ꓠꓬꓲ ꓟꓳꓻ ꓓꓴ ꓔꓯ ꓟꓽ ꓐꓯ ꓥ꓾ ꓞꓼ ꓐꓳ ꓔꓯ ꓟꓽ ꓐꓯ ꓠꓲꓹ ꓫꓵ꓿ ꓞꓼ ꓐꓳ ꓕꓱ ꓟ ꓐꓯ ꓟꓲ ꓕꓲ ꓠꓬ ꓬꓲ ꓛꓲ ꓢꓯꓼ ꓬꓲ ꓢꓯꓼ ꓙꓳ ꓟꓽ ꓙꓳ꓿ ꓙꓳ ꓥ꓿ ꓞꓼ ꓐꓳ ꓕꓱ ꓟ ꓔꓯ ꓮꓽ ꓟ ꓜꓽ ꓠꓬ ꓮꓽ ꓟ ꓐꓱ ꓶ ꓮ ꓡꓲ ꓗ ꓬꓲ ꓛꓲ ꓢꓯꓼ ꓟ ꓟꓽ ꓪ ꓬꓲ꓿ ꓮ ꓟꓶ ꓣꓳ ꓤ ꓒꓬꓽ ꓫꓬꓹ ꓤ ꓪꓴꓽ ꓒꓬꓽ ꓫꓬꓹ ꓤ ꓐꓯ ꓟꓲ ꓕꓲ ꓠꓬ ꓞꓼ ꓐꓳ ꓗꓷ ꓟꓽ ꓡꓳ ꓗꓷ ꓡꓰ ꓔꓯ ꓮꓽ ꓚꓲ ꓤ ꓟꓲ ꓥ꓿ ꓗꓷ ꓟꓬꓽ ꓡꓰ ꓐꓯ ꓟ ꓡꓰ ꓗ ꓢꓪ꓿ ꓕꓲ ꓗꓪ ꓢꓲ ꓒꓽ ꓬꓰ-ꓢꓴ ꓐꓯ ꓟ ꓠꓬ ꓮꓸ ꓫꓵ ꓥ ꓐꓯ ꓕꓲ ꓠꓬ ꓠꓴ ꓪꓽ ꓠꓬ ꓟꓲ ꓠꓯ ꓗꓪ ꓔꓬ ꓢꓴ ꓐꓱ ꓶ ꓞꓼ ꓐꓳ ꓥ ꓡꓳ ꓐꓯ ꓕꓲ ꓡꓰ ꓐꓯ꓿ ꓠꓴ ꓪꓽ ꓠꓬ ꓟꓲ ꓠꓯ ꓗꓪ ꓔꓬ ꓢꓴ ꓐꓱ ꓶ ꓞꓼ ꓐꓳ ꓥ ꓡꓳ ꓐꓯ ꓕꓲ ꓞꓼ ꓐꓳ ꓖꓳ ꓟ ꓔꓯ ꓐꓯ ꓟꓲ ꓕꓲ ꓠꓬ ꓧꓪꓽ ꓒꓴ ꓜꓽ ꓥ ꓟꓲ ꓧꓪꓽ ꓠꓯ ꓜꓽ ꓥ ꓟꓲ ꓧꓪꓽ ꓫꓵ ꓫꓵ ꓕꓯ ꓡ ꓞꓳ ꓟ ꓞꓲ ꓡ ꓞꓳ ꓮꓽ ꓟ ꓜꓽ ꓥ ꓟꓲ ꓬꓲ ꓛꓲ ꓢꓯꓼ ꓖꓳ ꓟ ꓠꓬ ꓪ ꓜꓽ ꓫꓵ꓿ ꓪꓽ ꓙꓲ ꓪꓽ ꓙꓲ ꓗꓪ ꓙꓲ ꓦꓲ ꓠꓬꓲ ꓞꓼ ꓐꓳ ꓖꓳ ꓟ ꓔꓯ ꓜꓽ ꓐꓯ ꓥ ꓟꓲ ꓛꓬ ꓟꓲ ꓛꓬ ꓛꓬ ꓢꓴ ꓦꓲ ꓘꓴ ꓠꓯꓸ ꓗꓪ ꓜꓽ ꓠꓬ ꓛꓬ ꓮ ꓡꓲ ꓗꓪ ꓜꓽ ꓥ ꓟꓲ ꓮꓽ ꓟ ꓔꓯ ꓮꓽ ꓟ ꓜꓽ ꓥ ꓟꓲ ꓞꓼ ꓐꓳ ꓖꓳ ꓟ ꓠꓬ ꓬꓲ ꓛꓲ ꓢꓯꓼ ꓙꓳ ꓫꓵ꓿ ꓞꓳ ꓑ ꓤ ꓜꓽ ꓥ ꓟꓲ ꓤ ꓟꓶ ꓤ ꓜꓽ ꓥ ꓟꓲ ꓞꓼ ꓐꓳ ꓖꓳ ꓟ ꓠꓬ ꓜꓽ ꓢꓴ ꓔꓯ ꓮ ꓡꓲ ꓖꓶ ꓛꓲ ꓖꓶ ꓝꓮꓲ ꓠꓬ ꓞꓼ ꓐꓳ ꓕꓱ ꓟ ꓠꓯꓸ ꓗꓪ ꓙꓳ ꓟ ꓬꓲ ꓫꓱ ꓕꓱ ꓟ ꓠꓬ ꓫꓵ ꓥ ꓐꓯ ꓕꓯ ꓠꓬ ꓮ ꓡꓲ ꓫꓵ ꓐꓲ ꓥ ꓟꓲ ꓔ ꓡꓯꓽ ꓘꓳ ꓠꓸ ꓫꓵ ꓞꓼ ꓐꓳ ꓕꓱ ꓟ ꓮ ꓟꓶ ꓡ ꓝꓲ ꓑꓯꓸ ꓙ ꓐꓯ ꓟ ꓠꓬ ꓞꓼ ꓐꓳ ꓟꓽ ꓚ ꓟꓽ ꓓ ꓡꓯ ꓥꓪ꓿ ꓪꓴꓽ ꓒꓬꓽ ꓚ ꓙ ꓥ ꓟꓲ ꓟꓸ ꓠꓺ ꓛꓲ ꓙ ꓢꓴ ꓟꓽ ꓔ ꓔꓲ ꓙ ꓐꓯ ꓧꓪꓽ ꓚ ꓙ ꓐꓯ ꓮ ꓡꓲ ꓫꓵ ꓙ ꓥ ꓟꓲ ꓞꓼ ꓐꓳ ꓕꓱ ꓟ ꓠꓬ ꓣꓱꓽ ꓚꓬ ꓫꓵ ꓞꓼ ꓐꓳ ꓕꓱ ꓟ ꓣꓱꓽ ꓬꓰ꓿ ꓡ ꓝꓲ ꓔꓯ ꓥ ꓟꓲ ꓔ ꓠꓹ ꓦꓳ ꓟ ꓚꓳ ꓡꓳ ꓔ ꓥ ꓟꓲ ꓔ ꓠꓹ ꓞꓼ ꓐꓳ ꓕꓱ ꓟ ꓠꓬ ꓪꓴꓽ ꓒꓬꓽ ꓠꓲꓹ ꓛꓲ ꓔꓯ ꓟꓲ ꓔ ꓠꓹ ꓬꓲ ꓟꓲ ꓣꓳ ꓔꓯ ꓔꓱꓹ ꓠꓬꓲ ꓗꓷ ꓕꓯ ꓠꓴ ꓠꓬ ꓡ ꓞꓳ ꓥ ꓕ ꓑꓳꓸ ꓐꓰ ꓔ ꓠꓹ ꓔ ꓟꓽ ꓠꓹ ꓣꓳ ꓔꓯ ꓡꓰ ꓐꓯ ꓐꓯ ꓕꓯ ꓠꓬ ꓞꓳ ꓤ ꓥ ꓕ ꓑꓳꓸ ꓐꓰ ꓧꓳꓹ ꓡꓯꓽ ꓘꓳ ꓠꓹ ꓟ ꓐꓱ ꓐ ꓡ ꓕ ꓑꓳꓸ ꓢꓯꓼ ꓕꓵꓼ ꓓꓰ ꓐꓯ ꓫꓵ꓿ ꓖꓳ ꓡꓯ ꓞꓼ ꓐꓳ ꓠꓴ ꓪꓽ ꓠꓬ ꓟꓲ ꓠꓯ ꓐꓱ ꓞꓼ ꓐꓳ ꓥꓳ ꓐꓯ ꓕꓯ ꓠꓻ ꓐꓽ ꓕꓲ ꓗꓪ ꓟꓽ ꓘꓴ ꓕꓳ 9 ꓕꓱ 50 ꓝꓲ ꓞꓼ ꓐꓳ ꓠꓽ ꓙꓬ ꓡꓳ꓿ ꓖꓳ ꓡꓱ ꓥ ꓟꓲ ꓬꓲ ꓛꓲ ꓢꓯꓼ ꓒꓲꓼ ꓬꓰ ꓠꓬ ꓮ ꓡꓲ ꓐꓰ ꓢꓲ ꓝꓮꓲ ꓛꓲ ꓡ ꓝꓲ ꓠꓯꓹ ꓡ꓿ ꓠꓴ ꓪꓽ ꓠꓯꓸꓼ ꓗꓪ ꓞꓼ ꓐꓳ ꓓꓯꓹ ꓝꓲ ꓢꓲ ꓕꓲ ꓣꓳ ꓞꓳ ꓕꓲ ꓣꓳ ꓧꓳꓹ ꓡꓯꓽ ꓘꓳ ꓐꓰ ꓕꓱ ꓡꓱ ꓐꓯ꓿ ꓞꓼ ꓐꓳ ꓕꓱ ꓟ ꓔꓯ ꓔꓱꓹ ꓠꓬꓲ ꓗꓷ ꓕꓯ ꓮ ꓡꓲ ꓫꓵꓽ ꓜꓽ ꓫꓵꓽ ꓐꓲ ꓥ ꓟꓲ ꓧꓳꓹ ꓡꓯꓽ ꓘꓳ ꓟꓽ ꓧꓳꓹ ꓡꓯꓽ ꓘꓳ꓾ ꓧꓳꓹ ꓡꓯꓽ ꓘꓳ ꓡꓯ꓿ ꓖꓳ ꓡꓯ ꓕꓲ ꓐꓯ ꓠꓴ ꓪꓽ ꓠꓯꓸꓼ ꓗꓪ ꓛꓲ ꓢꓯꓼ ꓓꓯꓹ ꓝꓲ ꓢꓲ ꓠꓬꓲ ꓕꓲ ꓣꓳ ꓞꓳ ꓕꓲ ꓣꓳ ꓧꓳꓹ ꓡꓯꓽ ꓘꓳ ꓐꓰ ꓕꓱ ꓡꓱ ꓐꓯ꓿ ꓞꓼ ꓐꓳ ꓥꓳ ꓐꓯˍ ꓟ ꓟꓶ ꓕꓯ ꓠꓬ ꓧꓳꓹ ꓡꓯꓽ ꓘꓳ ꓫꓵ꓿ ꓮꓽ ꓟ ꓐꓬ ꓟꓲ ꓔ ꓠꓹ ꓦꓳ ꓟ ꓥ꓿ ꓖꓳ ꓡꓱ ꓠꓬꓲ ꓟꓲ ꓣꓳ ꓓꓵꓽ ꓠꓬꓲ ꓟ ꓥꓪ ꓠꓬ ꓠꓴ ꓠꓬ ꓞꓼ ꓐꓳ ꓫꓱ ꓫꓱ ꓓꓻ ꓟꓽ ꓓ ꓛꓲ ꓢꓯꓼ ꓒꓲꓼ ꓔꓬ ꓟꓽ ꓒꓲꓼ ꓔꓬ꓿ ꓛꓲ ꓢꓯꓼ ꓒꓲꓼ ꓟ ꓫꓵ ꓔꓯ ꓐꓯ ꓐꓯ ꓕꓯ ꓠꓬ ꓞꓳ ꓐꓳ ꓔꓯ ꓡꓰ ꓔ ꓠꓹ ꓞꓳ ꓢ ꓔꓯ ꓔ ꓟꓽ ꓠ ꓟ ꓡ ꓞꓳ ꓠꓬ ꓞꓼ ꓐꓳ ꓛꓲ ꓢꓯꓼ ꓒꓲꓼ ꓟ ꓥ ꓫꓵ꓿ ꓟꓸ ꓒ ꓓꓽ ꓟ ꓔꓯ ꓡꓰ ꓞꓳ ꓒꓯꓹ ꓬꓰ ꓠꓹ ꓟꓸ ꓒ ꓐꓲ ꓐꓬ ꓡꓰ ꓟ ꓠꓬ ꓧꓪꓸ ꓧꓪ ꓬꓰ ꓟꓽ ꓠ ꓕꓲ ꓜꓲꓽ ꓟ ꓗꓷ ꓡꓰ ꓐꓯ ꓟ ꓟꓶ ꓕꓯ ꓠꓬ ꓛꓲ ꓢꓯꓼ ꓒꓲꓼ ꓟ ꓖꓳ ꓟ ꓐꓯ ꓫꓵ ꓠꓯ ꓞꓳ ꓐꓳ ꓔꓯ ꓡꓰ ꓔ ꓠꓹ ꓞꓳ ꓫꓸ ꓔꓯ ꓔ ꓟꓽ ꓠ ꓡꓲ ꓢꓴ ꓔꓯ ꓡꓰ ꓔ ꓠꓹ ꓠꓱꓸ ꓐꓯ ꓡ ꓞꓳ ꓔꓯ ꓟ ꓠꓲꓹ ꓜꓳ ꓐꓯ ꓟ ꓟꓶ ꓕꓯ ꓠꓬ ꓖꓳ ꓟ ꓠꓬ ꓬꓲ ꓛꓲ ꓢꓯꓼ ꓒꓲꓼ ꓟ ꓥ ꓫꓵ꓿ ꓢꓳ ꓒ ꓢꓳ ꓟ ꓗꓳ ꓡꓳ ꓗꓪ ꓥ ꓟꓲ ꓕꓲ ꓡꓰ ꓥꓳ꓿ ꓟꓸ ꓒ ꓟ ꓗꓳ ꓡꓳ ꓗꓪ ꓟꓲ ꓕꓲ ꓡꓰ ꓥꓳ꓿ ꓟꓸ ꓒ ꓡ ꓐꓯ ꓟ ꓟꓶ ꓕꓯ ꓠꓬ ꓟꓸ ꓒ ꓓꓽ ꓟ ꓡ ꓐꓯ ꓟ ꓟꓶ ꓕꓯ ꓠꓬ ꓘꓳ ꓜꓳꓽ ꓟ ꓠꓲꓹ ꓒꓴ ꓠꓬꓲ ꓑꓬꓱꓽ ꓠꓬꓲ ꓜꓽ ꓠꓬꓲ ꓘꓳ ꓜꓳꓽ ꓟ ꓟꓸ ꓒ ꓐꓲ ꓐꓬ ꓡ ꓥ ꓠꓬꓲ ꓠꓱꓸ ꓐꓯ ꓕꓲ ꓣꓳ ꓡ ꓐꓯ ꓟ ꓟꓶ ꓕꓯ ꓠꓬ ꓠꓴ ꓠꓯꓸꓼ ꓗꓪ ꓜꓳꓽ ꓟ ꓞꓼ ꓐꓳ ꓓꓵ ꓟ ꓬꓲ ꓢꓯꓼ ꓒꓲꓼ ꓬꓰ ꓟꓽ ꓒꓲꓼ ꓬꓰ ꓓꓵꓽ ꓙꓽ ꓠꓬꓲ ꓠ ꓗꓹ꓿ ꓖꓳ ꓡꓱ ꓠꓬꓲ ꓟꓲ ꓠꓴ ꓪꓽ ꓠꓬ ꓟꓲ ꓠꓯ ꓐꓱ ꓞꓼ ꓐꓳ ꓥꓳ ꓐꓯ ꓕꓯ ꓮꓽ ꓙꓵ ꓢꓴ ꓐꓱ ꓛꓲ ꓖꓶ ꓠꓹ ꓐꓱ ꓐꓯ ꓔꓯ ꓟꓸ ꓒ ꓓꓽ ꓟ ꓟꓲ ꓢ ꓟꓲ ꓟꓲ ꓥꓳ꓿ ꓟꓸ ꓒ ꓐꓲ ꓐꓬ ꓟꓲ ꓢ ꓟꓲ ꓥꓳ꓿ ꓢꓳ ꓒ ꓟꓲ ꓢ ꓟꓲ ꓥꓳ꓿ ꓢꓳ ꓒ ꓢꓳ ꓟ ꓟꓲ ꓢ ꓟꓲ ꓥꓳ꓿ ꓟꓸ ꓒ ꓟꓲ ꓢ ꓟꓲ ꓥꓳ꓿ ꓮꓽ ꓙꓵ ꓢꓴ ꓟꓲ ꓢ ꓥ ꓟ ꓥꓳ꓿ ꓟꓵ ꓤ ꓒ ꓟꓲ ꓤ ꓟ ꓮꓽ ꓙꓵ ꓢꓴ ꓟꓲ ꓢ ꓛꓲ ꓖꓶ ꓠꓹ ꓐꓱ ꓬꓰ ꓚꓬꓴ꓿ ꓮ ꓪꓯ ꓠꓬꓲ ꓟꓲ ꓣꓳ ꓓꓵꓽ ꓠꓬꓲ ꓟ ꓞꓼ ꓐꓳ ꓕꓱ ꓟ ꓠꓬ ꓧꓪꓽ ꓔꓯ ꓔ ꓗꓷ ꓕꓯ ꓞꓼ ꓐꓳ ꓬꓲ ꓢꓯꓼ ꓕꓱ ꓟ ꓠꓬ ꓧꓪꓽ ꓠꓯꓸꓼ ꓗꓪ ꓓꓵꓽ ꓬꓰ ꓫꓵ꓿ ꓧꓪꓽ ꓬꓲ ꓢꓯꓼ ꓕꓱ ꓟ ꓠꓬ ꓞꓼ ꓐꓳ ꓠꓯꓸꓼ ꓗꓪ ꓟꓽ ꓓꓵꓽ ꓡ ꓡꓯ ꓥꓪ꓿ ꓬꓰ-ꓢꓴ ꓟꓲ ꓠꓯ ꓗꓪ ꓔꓬ ꓠꓯ ꓦꓬꓼ ꓛꓳꓽ ꓧꓪ ꓢꓴ ꓐꓰ ꓔ ꓥꓳ꓿ ꓟꓽ ꓢꓲꓽ ꓟꓽ ꓫꓬ ꓬꓰ-ꓢꓴ ꓐꓰ ꓔ ꓳ꓾ ꓝꓲꓸ ꓫꓬ ꓢꓴ ꓐꓰ ꓔ ꓐꓯ ꓟꓴ ꓗꓪ ꓥ ꓟꓲ ꓬꓲ ꓪꓽ ꓟꓽ ꓙꓲˍ ꓟ ꓬꓲ ꓫꓱ ꓡꓳ ꓟ ꓠꓬ ꓬꓰ-ꓢꓴ ꓠꓯꓸꓼ ꓗꓪ ꓟꓽ ꓓꓵꓽ ꓡ ꓫꓵ꓿ ꓮꓸ ꓫꓵ ꓐꓳ ꓓꓴ ꓬꓰ-ꓢꓴ ꓠꓬ ꓞꓼ ꓐꓳ ꓥ ꓐꓳ ꓓꓴ ꓥ ꓫꓵ꓿ ꓬꓰ-ꓢꓴ ꓠꓯꓸꓼ ꓗꓪ ꓙꓳˍ ꓟ ꓬꓲ ꓫꓱ ꓬꓲ ꓛꓲ ꓢꓯꓼ ꓕꓱ ꓟ ꓢꓲ ꓠꓬꓲ ꓬꓲ ꓪꓽ ꓠꓯꓸꓼ ꓗꓪ ꓓꓵꓽ ꓬꓰ ꓫꓵ꓿ ꓬꓲ ꓪꓴꓸ ꓕꓯ ꓠꓬ ꓐꓶꓽ ꓞꓳ ꓥꓳ꓿ ꓮ ꓟꓯꓸ ꓬꓳ-ꓦ ꓕꓳ ꓦꓰꓼ ꓕꓱ ꓗꓪ ꓔꓱꓹ ꓠꓬꓲ ꓗꓷ ꓕꓯ ꓝꓴꓲ ꓬꓰˍ ꓟ ꓤ ꓟꓶ ꓤ ꓠꓯꓸ ꓣꓳ ꓡꓳꓸ ꓟꓳˍ꓿ ꓬꓲ ꓠꓬ ꓝꓴꓲ ꓬꓰ-ꓢꓴ ꓥꓳ ꓐꓯ ꓟꓴ ꓘꓪ ꓥ ꓟꓲ ꓬꓰ-ꓢꓴ ꓠꓯꓸꓼ ꓗꓪ ꓙꓳˍ ꓟ ꓠꓵꓻ ꓠꓲꓹ ꓞꓼ ꓐꓳ ꓕꓱ ꓟ ꓥꓪ ꓟꓸ ꓕꓯ ꓠꓬ ꓬꓲ ꓔꓯ ꓡꓰ ꓐꓯ ꓖꓶ꓿ ꓥꓪ ꓠꓬ ꓠꓴ ꓔꓯ ꓐꓯ ꓟꓴ ꓘꓶꓽ ꓐ ꓡꓳ꓿ ꓖꓳ ꓡꓱ ꓥ ꓟꓲ ꓥꓪ ꓠꓴ ꓔꓯ ꓐꓯ ꓟꓴ ꓟꓽ ꓘꓶꓽ꓿ ꓕꓱ ꓡꓱ ꓖꓳ ꓐꓳ ꓝꓴꓲ ꓕꓽ ꓬꓰ ꓐꓯ ꓢꓲ ꓠꓬꓲ ꓐꓯ ꓘꓶꓽ ꓗꓪ ꓐꓰ ꓬꓲ ꓔꓯ ꓛꓲ ꓖꓶ ꓗꓷ ꓕꓯ ꓤ ꓟꓶ ꓤ ꓖꓳ ꓟ ꓠꓬ ꓑꓶꓸ ꓡꓰ ꓫꓵ꓿ ꓞꓳ ꓧꓹ ꓒꓬꓱꓼ ꓡ ꓫꓵ꓿ ꓬꓰ-ꓢꓴ ꓠꓯꓸꓼ ꓗꓪ ꓙꓲˍ ꓟ ꓬꓲ ꓫꓱ ꓕꓱ ꓟ ꓠꓬ ꓬꓲ ꓠꓯꓸꓼ ꓗꓪ ꓙꓳˍ ꓟ ꓛꓲ ꓢꓯꓼ ꓕꓱ ꓟ ꓐꓯ ꓟꓴ ꓟꓸ ꓕꓯ ꓠꓬ ꓞꓳ ꓐꓬ ꓔꓯ ꓞꓳ ꓧꓹ ꓒꓬꓱꓼ ꓡ ꓝꓲˍ ꓫꓵ꓿ ꓠꓲꓹ ꓟ ꓩꓴ ꓒ ꓔꓯ ꓠꓲꓹ ꓟ ꓠꓴꓽ ꓒ ꓒꓬꓱꓼ ꓡ ꓝꓲˍ ꓫꓵ꓿ ꓠꓬꓲꓸ ꓟꓲ ꓪꓴ-ꓢ ꓟꓬꓱꓽ ꓬꓲ ꓔꓯ ꓢꓴ ꓗꓳ ꓡꓳ ꓗꓪ ꓥ ꓟꓲ ꓟꓸ ꓒ ꓕꓲ ꓗꓹ ꓕꓲ ꓣꓳ ꓠꓬ ꓡ ꓢꓴ ꓢꓰꓼ ꓝꓳˍ ꓡꓯ꓿ ꓕꓲ ꓗꓹ ꓕꓲ ꓣꓳ ꓠꓬ ꓧꓳ ꓐꓱ ꓗꓪ ꓓꓵꓽ ꓙꓳ꓾ ꓕꓲ ꓗꓹ ꓕꓲ ꓣꓳ ꓠꓬ ꓮꓽ ꓙꓵ ꓥ ꓟ ꓬꓲ ꓝꓳ꓿ ꓖꓳ ꓡꓱ ꓥ ꓟꓲ ꓮ ꓟꓶ ꓬꓲ ꓪꓽ ꓬꓰ-ꓢꓴ ꓔꓯ ꓪ ꓡꓰ ꓕꓯ ꓬꓲ ꓪꓽ ꓠꓯꓸꓼ ꓗꓪ ꓛꓲˍ ꓟ ꓢꓯꓼ꓾ ꓬꓰ-ꓢꓴ ꓗꓪ ꓐꓰ ꓡꓻˍ ꓟ ꓛꓲˍ ꓟ ꓢꓯꓼ ꓬꓲ ꓪꓽ ꓘꓳ ꓣꓴ ꓟꓶ ꓡꓰ ꓕꓯ ꓬꓲ ꓪꓽ ꓤꓲ ꓠꓬꓲ ꓠꓯꓸꓼ ꓗꓪ ꓥ ꓟꓲ ꓞꓼ ꓐꓳ ꓡꓰ ꓐꓰ ꓛꓲ ꓔꓬ ꓫꓵ꓿ ꓟꓸ ꓒ ꓖꓶ ꓓꓰꓳ ꓗꓳ ꓡꓯ ꓔꓯ ꓣꓳ ꓔꓯ ꓔ ꓢꓪ ꓕꓲ ꓣꓳ ꓟ ꓬꓲ ꓥ ꓟꓲ ꓗꓳ ꓡꓯ ꓔꓯ ꓞꓳ ꓓꓶꓽ ꓒ ꓥꓳ ꓐꓯ ꓡꓯ ꓬꓲ ꓐꓯ ꓥꓪ ꓐꓯ ꓬꓲ ꓔꓱ ꓠꓬ ꓟꓽ ꓙꓲ ꓥ꓿ ꓬꓲ ꓐꓯ ꓘꓶꓽ ꓫꓸ ꓪ ꓚꓱꓹ ꓠꓯ ꓠꓴ ꓠꓴ ꓕꓲ ꓔ ꓖꓳ ꓡꓱ ꓥ ꓟꓲ ꓗꓳꓸ ꓡ ꓕꓯ ꓐꓯ ꓪꓴꓸ ꓠꓬ ꓞꓳ ꓓꓶꓽ ꓒ ꓥ ꓣꓳ ꓬꓲ ꓕꓲ ꓐꓯ ꓡ ꓥꓪ꓿ ꓖꓳ ꓡꓱ ꓬꓰ-ꓢꓴ ꓙꓲ-ꓢꓴ ꓔꓯ ꓪ ꓡꓰ ꓕꓯ ꓛꓲ ꓢꓯꓼ ꓕꓱ ꓟ ꓪ ꓡꓰ ꓕꓯ ꓫꓸ ꓪ ꓕꓱ ꓟ ꓥ ꓟꓲ ꓑꓶꓸ ꓡꓰ ꓞꓳ ꓙꓳ ꓟ ꓗꓪ ꓟꓲ ꓑꓶꓸ ꓡꓰ ꓢꓲ ꓠꓬꓲ ꓞꓳ ꓐꓬ ꓬꓲ ꓔꓯ ꓟ ꓗꓪ ꓐꓰ ꓞꓳ ꓧꓹ ꓕꓲ ꓡꓰ ꓒꓬꓱꓼ ꓡ꓿ ꓖꓳ ꓡꓱ ꓬꓰ-ꓢꓴ ꓬꓲ ꓛꓳꓽ ꓒꓯꓹ ꓔꓯ ꓔꓱꓹ ꓠꓬꓲ ꓗꓷ ꓧꓹ ꓟ ꓡ ꓞꓳ ꓟꓬ ꓪ ꓚ ꓓꓶꓽ ꓡ ꓘꓳ ꓒ ꓠꓲꓹ ꓟ ꓠꓬꓲꓸ ꓒ꓿ ꓖꓳ ꓡꓱ ꓥ ꓟꓲ ꓬꓰ-ꓢꓴ ꓔꓯ ꓪ ꓡꓰ ꓗꓸ ꓠꓯꓸ ꓐꓯ ꓟ ꓟꓶ ꓕꓯ ꓠꓬ ꓶꓼ ꓓꓳ ꓫꓱꓹ ꓓꓳ ꓑꓶꓸ ꓓꓴ ꓢꓯꓼ ꓟꓬ ꓖꓶ ꓐ ꓡ ꓗꓪ ꓛꓲ ꓬꓲ ꓪꓽ ꓠꓯꓸꓼ ꓗꓪ ꓠꓬꓲ ꓟꓳꓻ ꓓꓴ ꓥ ꓠꓬ ꓞꓼ ꓐꓳ ꓬꓲ ꓢꓯꓼ ꓠꓬ ꓟ ꓠꓬ ꓛꓲ ꓔꓬ ꓟ ꓡꓯ ꓣꓳ ꓡꓳꓸ ꓟꓳ ꓓ꓿ ꓗꓳ-ꓡꓳ-ꓫꓲ ꓕꓳ 4 ꓕꓱ 6 ꓝꓲꓸ ꓗꓪ ꓪꓴꓽ ꓩꓴ ꓡ ꓥꓳ꓿ ꓕꓱ ꓗꓪ ꓕꓱ ꓡꓱ ꓐꓯ꓾ ꓠꓴ ꓪꓽ ꓫꓸ ꓕꓱ ꓘꓶꓽ ꓠꓬ ꓮ ꓕꓯˍ ꓟꓲ ꓠ ꓠꓹ ꓟꓲ ꓢꓲ ꓞꓼ ꓐꓳ ꓡꓰ ꓐꓰ ꓛꓲ ꓔꓬ ꓝꓲ ꓢꓲ ꓠꓬꓲ ꓮ ꓡꓲ ꓕꓲ ꓣꓳ ꓔꓯˍ ꓟꓲ ꓜꓳꓽˍ ꓟ ꓐꓯ ꓘꓶꓽ ꓡꓰ ꓘꓳꓸ ꓖꓶ ꓐ ꓡ ꓝꓲ ꓐꓰ ꓕꓱ ꓡꓱ ꓐꓯ꓿ ꓠꓴ ꓪꓽ ꓫꓸ ꓕꓱ ꓘꓶꓽ ꓕꓱ ꓟ ꓠꓬ ꓛꓲˍ ꓟ ꓒꓬꓱꓼ ꓡ ꓝꓲ꓾ ꓡ ꓞꓳ ꓔꓯ ꓫꓸ ꓪ ꓕꓱ ꓟ ꓗꓪ ꓛꓲˍ ꓟ ꓮ ꓕꓯˍ ꓟꓲ ꓙꓲˍ ꓟ ꓗꓪ ꓘꓳꓸ ꓖꓶ ꓐ ꓠꓹ ꓐꓱ ꓢꓯꓼ ꓕꓵꓼ ꓐꓰ ꓕꓱ ꓡꓱ ꓐꓯ꓿ ꓝꓮꓲ ꓠꓬ ꓬꓲ-ꓩꓴ-ꓢꓳ ꓕꓳ ꓗꓪ ꓟꓲ ꓣꓳ ꓔꓯ ꓟꓸ ꓖꓶ ꓡ꓿ ꓬꓲ-ꓩꓴ-ꓢꓳ ꓕꓳ 4 ꓕꓱ 29 ꓗꓪ ꓕꓱ ꓡꓱ ꓐꓯ꓾ ꓠꓴ ꓪꓽ ꓟꓷꓽ ꓠꓷꓹ ꓗꓪ ꓐꓰ ꓟꓽ ꓫꓸ ꓥꓳꓽ ꓕꓲ ꓘꓶꓽˍ ꓟꓲ ꓕꓽ ꓓꓳ ꓡ ꓝꓲ꓾ ꓑ ꓙꓽ ꓢꓴ ꓔꓯ ꓙꓲ ꓖꓴ ꓟꓶ ꓝꓲ ꓠꓹ ꓟ ꓞꓳ ꓤ ꓪꓴꓽ ꓡ ꓟꓳꓻ ꓡ ꓓꓴ ꓣꓱꓽ ꓬꓰ ꓡꓳ ꓫꓵꓽ ꓡꓰ ꓫꓸ ꓕꓱ ꓐꓰ ꓕꓱ ꓡꓱ ꓐꓯ꓿ ꓝꓮꓲ ꓠꓬ ꓒꓲ-ꓕꓱ ꓕꓳ ꓗꓪ ꓟꓲ ꓓꓻ ꓢꓲ ꓕꓱ ꓗꓪ ꓠꓬ ꓮꓸ ꓫꓵ ꓔꓯ ꓟꓳꓸ ꓐꓯ ꓔ ꓐꓯ ꓕꓯ ꓠꓬ ꓠꓴ ꓪꓽ ꓔꓯ ꓢꓴ ꓠ ꓠꓬꓲ ꓡ ꓕꓯ ꓠꓴ ꓪꓽ ꓪꓴ-ꓢ ꓦ ꓡꓱ ꓚꓱꓹ ꓠꓬ ꓮ ꓡꓲ ꓗꓹ ꓟ ꓔꓯ ꓠ ꓠꓬꓲ ꓡ ꓕꓯ ꓬꓲ ꓪꓽ ꓔꓯ ꓘꓳꓹ ꓖꓶ ꓠꓹ ꓐꓱ ꓥ ꓡꓳ ꓐꓰ ꓕꓱ ꓡꓱ ꓐꓯ꓿ 1 ꓒꓲ-ꓕꓱ 3 ꓕꓱ 5 ꓝꓲꓸ ꓗꓪ 3 ꓕꓱ 15 ꓝꓲꓸ ꓥ꓾ 3 ꓕꓱ 15 ꓝꓲꓸ ꓗꓪ ꓕꓱ ꓡꓱ ꓐꓯ꓾ ꓖꓳ ꓡꓱ ꓥ ꓟꓲ ꓠꓴ ꓪꓽ ꓠꓲꓹ ꓟ ꓗꓪ ꓙꓲ-ꓢꓴ ꓔꓯ ꓢꓲ ꓒꓽ ꓣꓱꓽ ꓝꓲ꓿ ꓖꓳ ꓡꓱ ꓢꓲ ꓠꓴ ꓪꓽ ꓠꓲꓹ ꓟ ꓗꓪ ꓥꓳ ꓡꓳꓸˍ ꓟ ꓔꓯ ꓠ ꓠꓬꓲ ꓡ ꓢꓴ ꓙꓳˍ ꓠꓬ ꓮ ꓕꓯˍ ꓟꓲ ꓙ ꓣꓳꓽˍ ꓟ ꓐꓰ ꓙꓳ ꓒꓯꓹ ꓟ ꓠꓲꓹ ꓟ ꓡꓰ ꓮꓽ ꓙꓵ ꓢꓴ ꓔꓯ ꓒꓳꓹ ꓖꓶ ꓐ ꓠꓹ ꓐꓱ ꓙ ꓖꓶ ꓔ ꓐꓰ ꓕꓱ ꓡꓱ ꓐꓯ꓿ ꓖꓳ ꓕꓯ ꓠꓴ ꓠꓯꓸꓼ ꓗꓪ ꓐꓰ ꓛꓲˍ ꓟ ꓢꓯꓼ ꓛꓲ ꓓꓳ ꓡꓯ ꓐꓯˍ ꓟ ꓕꓱ ꓟ ꓬꓲ ꓢꓲ ꓠꓬ ꓫꓵꓽ ꓔꓯ ꓐꓯ ꓔꓬ ꓐꓯ ꓕꓯ ꓠꓬ ꓫꓸ ꓕꓱ ꓘꓶꓽ ꓕꓱ ꓟ ꓔꓯ ꓐꓯ ꓔꓬ ꓫꓵꓽ ꓥ ꓐꓯ꓿ ꓠꓬꓲ ꓟꓳꓻ ꓓꓴ ꓐꓯˍ ꓟ ꓕꓱ ꓟ ꓟꓸ ꓔꓯ ꓠꓬ ꓞꓳ ꓙꓳˍ ꓟ ꓔꓯ ꓐꓯ ꓔꓬ ꓫꓵꓽ꓿ ꓮꓳ ꓘꓰ꓿ ꓡꓴꓽ ꓘꓹ ꓕꓳ 14 ꓕꓱ 30 ꓠꓲ 35 ꓗꓪ ꓟꓲ ꓔꓱꓹ ꓬꓲ ꓫꓵˍ ꓥ꓿ 30 ꓡꓰ 35 ꓗꓪ ꓕꓱ ꓡꓱ ꓐꓯ꓾ ꓞꓼ ꓐꓳ ꓠꓽ ꓙꓲˍ ꓡꓳ꓿ ꓖꓳ ꓡꓱ ꓥ ꓟꓲ ꓬꓲ ꓛꓲ ꓢꓯꓼ ꓒꓲꓼ ꓠꓬ ꓮꓸ ꓫꓵ ꓕꓲ ꓫꓵꓽ ꓡꓰ ꓝꓮꓲ ꓛꓲ ꓡ ꓝꓲ ꓠꓯꓹ ꓡ꓿ ꓦ ꓟꓲ ꓗꓪ ꓥ ꓟꓲ ꓛꓲ ꓑꓱꓸ ꓗꓪ ꓥ ꓟꓲ ꓣꓱꓽ ꓟꓲ ꓬꓯꓼ ꓡꓲ ꓫꓱꓸ ꓗꓪ ꓡꓳ ꓩꓴ ꓗꓷ ꓢꓲ ꓢꓴ ꓕꓳꓼ ꓓꓴ ꓗꓷ ꓡꓰˍ ꓥꓳ꓿ ꓠꓸ ꓑꓳ ꓣꓴ ꓢꓴ ꓠ ꓠꓹ ꓐꓰ ꓕꓱ ꓡꓱ ꓐꓯ꓿ ꓞꓼ ꓐꓳ ꓠꓬ ꓧꓹꓳ꓿ ꓖꓳ ꓡꓱ ꓥ ꓟꓲ ꓬꓲ ꓢꓯꓼ ꓒꓲꓼ ꓐꓯˍ ꓟ ꓟꓸ ꓕꓯ ꓠꓬ ꓦ ꓟꓲ ꓗꓪ ꓗꓷ ꓟꓽ ꓠ꓾ ꓜ ꓖꓴ ꓗꓪ ꓘꓳꓽ ꓟꓽ ꓠ ꓐꓯˍ ꓟ ꓮꓽ ꓠꓱ ꓠꓬ ꓟ ꓞꓼ ꓐꓳ ꓠꓬ ꓬꓲ ꓘꓴꓸ ꓬꓲ ꓘꓴꓸ ꓬꓲ ꓕꓶꓻ ꓬꓲ ꓕꓶꓻ ꓥ ꓫꓵꓽ꓿ ꓮ ꓟꓶ ꓣꓳ ꓔꓯ ꓡꓰ ꓐꓰ ꓬꓲ ꓧꓶꓽ ꓟꓽ ꓥ꓿ ꓬꓲ ꓘꓴꓸ ꓡꓳꓽ ꓔꓶ ꓬꓲ ꓢꓲ ꓟ ꓥ ꓟꓲ ꓗꓸ ꓠꓯꓸ ꓢꓲ ꓗꓪ ꓕꓽ ꓒꓳꓹ ꓐꓯ ꓒꓳꓹ ꓐꓯ ꓠꓬ ꓞꓼ ꓐꓳ ꓬꓲ ꓘꓴꓸ ꓒꓬꓱꓼ ꓐꓯˍ ꓥ꓿ ꓮ ꓠꓱ ꓠꓬ ꓟ ꓞꓼ ꓐꓳ ꓠꓬ ꓬꓲ ꓘꓴꓸ ꓥ ꓫꓵꓽ꓿ ꓪꓽ ꓒꓬꓽ ꓚꓬꓹ ꓐꓯ ꓟ ꓠꓬ ꓕꓼ ꓔꓲ ꓐꓯ ꓛꓬꓼ ꓣꓴ ꓓꓳ ꓥ ꓟ ꓥ꓿ ꓖꓳ ꓟ ꓔꓲꓹ ꓟꓬꓽ ꓡꓰ ꓐꓯ ꓥꓪ ꓟꓸ ꓕꓯ ꓠꓬ ꓞꓼ ꓐꓳ ꓟꓽ ꓗꓶꓸ ꓘꓪꓽ ꓡ ꓕꓯ ꓜꓽ ꓓꓴ ꓜꓽ ꓟꓽ ꓠ ꓫꓵꓽ꓿ ꓡꓳꓼ ꓠ ꓡꓳꓼ ꓠ ꓕꓱ ꓡꓱ ꓔꓲꓹ ꓔꓲꓹ ꓐꓯ ꓥꓪ ꓟꓸ ꓕꓯ ꓠꓬ ꓡꓳꓼ ꓡꓰ ꓐꓯ ꓟꓸ ꓠꓬ ꓚꓵꓹ ꓓꓳ ꓚꓵꓹ ꓓꓳ ꓩꓴ ꓗꓷ ꓢꓲ ꓞꓼ ꓐꓳ ꓖꓳ ꓟ ꓔꓯ ꓣꓱꓽ ꓫꓵꓽ꓿ ꓬꓲ ꓢꓯꓼ ꓒꓲꓼ ꓬꓰ ꓗ ꓐꓳ ꓙꓰ ꓟ ꓟꓸ ꓠꓬ ꓤ ꓪꓳꓽ ꓡꓳ ꓪꓳꓽ ꓔꓶ ꓔ ꓟ ꓗꓪ ꓟꓲ ꓗꓷ ꓟꓽ ꓠ꓾ ꓜ ꓗꓴ ꓗꓪ ꓟꓲ ꓘꓳꓽ ꓟꓽ ꓠ꓾ ꓮ ꓡꓲ ꓗꓪ ꓣꓱꓽ ꓬꓯꓼ ꓖꓴ ꓟꓽ ꓜꓳ ꓫꓵꓽ꓿ ꓞꓼ ꓐꓳ ꓕꓱ ꓟ ꓠꓬ ꓛꓬꓻ ꓦ ꓡꓳ ꓐꓰ ꓕꓱ ꓡꓱ ꓐꓯ꓿ ꓖꓳ ꓡꓱ ꓥ ꓟꓲ ꓬꓲ ꓢꓯꓼ ꓒꓲꓼ ꓬꓰ ꓠꓬ ꓣꓱꓽ ꓟꓽ ꓠꓺꓳ ꓐꓰ ꓕꓱ ꓡꓱ ꓐꓯ ꓫꓵꓽ꓿ ꓖꓳ ꓡꓱ ꓢꓲ ꓒꓽ ꓬꓰ-ꓢꓴ ꓣꓳ ꓡꓯ ꓡꓰ ꓐꓯ 5 ꓕꓱ 13 ꓝꓲꓸ ꓗꓪ ꓟ ꓕꓲ ꓕꓳ ꓗꓪ ꓠꓴ ꓪꓽ ꓠꓬ ꓟꓲ ꓠꓯ ꓗꓪ ꓔꓬ ꓢꓴ ꓐꓱ ꓞꓼ ꓐꓳ ꓥ ꓡꓳ ꓐꓰ ꓐꓯ ꓕꓯ ꓠꓬꓲꓸ ꓟꓲ ꓠꓴ ꓫꓸ ꓪ ꓕꓱ ꓘꓶꓽ ꓕꓱ ꓟ ꓬꓳꓸ ꓚꓬ ꓫꓵꓽ꓿ ꓠꓴ ꓒꓬꓱꓼ ꓔꓬ ꓟ ꓕꓱ ꓟ ꓬꓳꓸ ꓚꓬꓳ꓿ ꓞꓼ ꓐꓳ ꓐꓯ ꓪꓴꓽ ꓟꓶ ꓕꓲ ꓠꓬ ꓠꓴ ꓠꓯꓸꓼ ꓗꓪ ꓛꓲ ꓢꓯꓼ ꓕꓱ ꓟ ꓠꓬ ꓢꓴ ꓔꓯ ꓐꓱ ꓖꓶ ꓠꓹ ꓟ ꓐꓬꓱꓼ ꓬꓳꓸ ꓚꓬ ꓡꓯ꓿ ꓮ ꓡꓲ ꓫꓵꓽ ꓐꓬ ꓟꓲ ꓔ ꓠꓹ ꓞꓼ ꓐꓳ ꓐꓰ ꓥ ꓟꓲ ꓡ ꓝꓲ ꓐꓰ ꓥ ꓟꓲ ꓬꓲ ꓚꓱ ꓐꓰ ꓥ ꓟꓲ ꓢꓷꓸ ꓢꓷꓸ ꓐꓰ ꓥ ꓟꓲ ꓔ ꓠꓹ ꓫꓵꓽ ꓜꓻ ꓪꓴꓽ ꓒꓬꓽ ꓐꓰ ꓥ ꓟꓲ ꓔ ꓠꓹ ꓜꓻ ꓡꓱ ꓜꓻ ꓥ ꓟꓲ ꓞꓼ ꓐꓳ ꓗꓷ ꓞꓼ ꓐꓳ ꓟ ꓔꓯ ꓐꓯ ꓛꓬ ꓕꓯ ꓮꓽ ꓟ ꓐꓱ ꓥ ꓟꓲ ꓛꓲ ꓖꓶ ꓮꓽ ꓟ ꓥ ꓟꓲ ꓜꓽ ꓠꓹ ꓮ ꓡꓲ ꓗꓪ ꓟꓲ ꓛꓲ ꓔꓬ ꓟ ꓔꓯ ꓞꓼ ꓐꓳ ꓕꓲ ꓐꓯ ꓫꓵꓽ꓿ ꓠꓬꓲꓸ ꓟꓲ ꓕꓲ ꓗꓹ ꓕꓲ ꓧꓪꓹ ꓣꓳ ꓢꓴ ꓦꓲ ꓗꓪ ꓡꓰ ꓛꓲ ꓔꓬ ꓦꓲ ꓗꓪ ꓬꓲꓼ ꓙꓬ ꓐꓯ ꓟ ꓠꓬ ꓟꓽ ꓛꓲ ꓐꓰ ꓗꓷ ꓡꓰ ꓐꓯ ꓟ ꓠꓬ ꓞꓼ ꓐꓳ ꓬꓲ ꓫꓵꓽ ꓒꓲꓼ ꓟ ꓥꓳ꓿ ꓟꓸ ꓒ ꓔꓯ ꓡꓰ ꓛꓲ ꓔꓬ ꓢꓳ ꓒ ꓢꓳ ꓟ ꓔꓯ ꓠꓬ ꓟꓽ ꓛꓲ ꓡꓯꓽ ꓘꓳ꓿ ꓟꓸ ꓒ ꓔꓯ ꓠꓬ ꓜꓻ ꓡꓯꓽ ꓘꓳ ꓟ ꓘꓶꓽ ꓠꓴ ꓠꓲꓹ ꓠꓴ ꓠꓬꓲ ꓒꓵꓽ ꓞꓳ ꓠꓬꓲ ꓢꓳ ꓒ ꓢꓳ ꓟ ꓔꓯ ꓑꓲ ꓡ ꓐꓯ ꓟ ꓠꓬ ꓑꓱꓹ ꓡꓯꓽ ꓘꓳ ꓠꓬꓲ ꓐꓯ ꓟ ꓔꓯ ꓠꓬ ꓞꓼ ꓐꓳ ꓬꓲ ꓫꓵꓽ ꓒꓲꓼ ꓟ ꓥ ꓫꓵ꓿ ꓬ-ꓗꓴ ꓕꓳ 3 ꓕꓱ ꓗꓪ ꓡꓰ ꓐꓯ ꓡ ꓛꓱ ꓟ ꓔꓯ ꓤ ꓟꓳ ꓕꓲ ꓐꓯ ꓫꓵ꓿ ꓪꓴ-ꓢ ꓒꓬꓱꓽ ꓔꓯ ꓜꓯꓻ ꓢꓲ ꓠꓬꓲ ꓚꓰꓼ ꓔ ꓟ ꓡ ꓞꓳ ꓔꓯ ꓣꓳ ꓙꓱꓽ ꓙꓰ ꓟꓽ ꓙꓳ꓿ ꓣꓳ ꓟꓷꓽ ꓠꓷꓹ ꓕꓱ ꓟ ꓗꓪ ꓐꓰ ꓪꓴ-ꓢ ꓔꓯ ꓫꓱꓸ ꓖꓶ꓾ ꓝꓮꓲ ꓡ ꓛꓱ ꓕꓱ ꓟ ꓗꓪ ꓐꓰ ꓪꓴ-ꓢ ꓔꓯ ꓫꓱꓸ ꓖꓶ꓾ ꓡ ꓛꓱ ꓕꓱ ꓟ ꓗꓪ ꓐꓰ ꓬꓲꓼ ꓤ ꓠꓬꓲ ꓤ ꓔꓯ ꓟꓽ ꓧ ꓟ ꓕꓽ ꓐꓯ ꓕꓲ ꓐꓯ ꓧꓪ ꓟ꓿ ꓬꓲ ꓝꓴꓸ ꓖꓴ ꓕꓲ ꓟ ꓗꓪ ꓝꓴꓸ ꓠꓬꓲ ꓟꓽ ꓫꓬ ꓟ ꓐꓰ ꓫꓬ ꓟ ꓟꓽ ꓓꓳ ꓡ ꓟ ꓐꓰ ꓕꓲ ꓡꓰ ꓠꓬꓲ ꓟꓲ ꓣꓳ ꓠꓯꓸ ꓗꓪ ꓠꓬ ꓧꓹ ꓟ ꓡꓰ ꓓꓳ ꓡ ꓝꓲ ꓐꓰ ꓕꓲ ꓡꓰ ꓐꓯ ꓫꓵ꓿ ꓖꓳ ꓕꓯ ꓞꓼ ꓐꓳ ꓟ ꓫꓵ ꓔꓯ ꓐꓯ ꓔꓬ ꓠꓱꓸ ꓐꓯ ꓠꓱꓸ ꓙꓲ ꓟꓽ ꓥ꓿ ꓠꓴ ꓥꓳ ꓫꓵ ꓞꓼ ꓐꓳ ꓟ ꓕꓱ ꓟ ꓠꓬ ꓠꓴ ꓠꓯꓸ ꓗꓪ ꓐꓰ ꓓꓳ ꓡ ꓟ ꓐꓯ ꓘꓶ꓾ ꓠꓴ ꓗꓪ ꓐꓰ ꓬꓲ ꓟꓳꓸ ꓖꓶ ꓓꓳ ꓡ ꓟ ꓫꓵꓽ ꓕꓳ ꓕꓲ ꓟ ꓗꓪ ꓐꓰ ꓪꓴ-ꓢ ꓟꓲ ꓓꓳ ꓡ ꓝꓲ ꓐꓰ ꓕꓲ ꓡꓰ ꓐꓯ ꓫꓵ꓿ ꓠꓴ ꓪꓽ ꓠꓬ ꓟꓲ ꓠꓯ ꓗꓪ ꓔꓬ ꓢꓴ ꓐꓱ ꓞꓼ ꓐꓳ ꓥ ꓡꓳ ꓐꓰ ꓐꓯ ꓕꓯ ꓮꓽ ꓢꓴ ꓔꓯ ꓥ ꓟꓲ ꓐꓯ ꓔꓳ꓿ ꓕꓲ ꓐꓲ ꓕꓲ ꓗꓪ ꓥ ꓟꓲ ꓥ ꓢꓴ ꓣꓱꓽ ꓗꓷ ꓟ ꓗꓪ 3 ꓕꓱ 15 ꓗꓪ ꓢꓴ ꓡꓰ ꓣꓳ ꓪꓴ-ꓢ ꓦ ꓡꓱ ꓢꓴ ꓠꓬ ꓮ ꓡꓲ ꓐꓰ ꓗꓹ ꓫꓵꓽ ꓥ꓾ ꓬꓰ-ꓢꓴ ꓠꓬ ꓮꓽ ꓟ ꓥ ꓐꓰ ꓠ ꓠꓬꓲ ꓡ ꓐꓯ ꓟ ꓕꓯ ꓠꓬ ꓙ ꓣꓳ ꓟ ꓠꓲꓹ ꓟ ꓬꓲ ꓔꓯ ꓒꓵꓽ ꓟ ꓠꓲꓹ ꓟ ꓗꓪ ꓐꓰ ꓒꓳꓹ ꓖꓶ ꓐ ꓡ ꓠꓹ ꓐꓱ ꓙꓽ ꓖꓶ ꓔ ꓐꓰ ꓕꓱ ꓡꓱ ꓐꓯ꓿ ꓕꓱ ꓟ ꓠꓬ ꓬꓲ ꓐꓱ ꓛꓲ ꓖꓶ ꓟ ꓞꓼ ꓐꓳ ꓥ ꓫꓵ꓿ ꓠꓬꓲ ꓟꓲ ꓣꓳ ꓠꓬ ꓟꓽ ꓙꓽ ꓖꓶ ꓔ ꓕꓯ ꓢꓴ ꓠ ꓠꓬꓲ ꓡ ꓥ ꓠꓬ ꓐꓯ ꓒꓲꓸ ꓒꓲꓸ ꓗꓪ ꓟꓲ ꓟꓽ ꓪ ꓐꓯ ꓡꓰ ꓕꓯ ꓠꓬꓲ ꓟꓳꓻ ꓓꓴ ꓥ ꓠꓬ ꓞꓼ ꓐꓳ ꓟꓽ ꓪ ꓛꓲ ꓖꓶ ꓡꓰ꓿ ꓮ ꓐꓯ ꓣꓳ ꓗꓪ ꓐꓰ ꓪꓴ-ꓢ ꓟꓲ ꓓꓳ ꓠꓹ ꓐꓱ ꓣꓳ ꓔꓯ ꓪꓴ-ꓢ ꓣꓱꓽ ꓠꓲꓹ ꓫꓵ꓿ ꓠꓬꓲ ꓟꓲ ꓠꓴ ꓫꓸ ꓪ ꓕꓱ ꓗꓪ ꓟ ꓫꓸ ꓪ ꓕꓱ ꓘꓶꓽ ꓕꓱ ꓟ ꓠꓬ ꓮꓽ ꓟ ꓐꓱ ꓣꓱꓽ ꓔꓬ ꓡꓶ ꓗꓪ ꓡꓶ ꓟ ꓐꓱ ꓟꓲ ꓠꓯ ꓗꓪ ꓗꓹ ꓛꓲ ꓐꓱ ꓗꓹ ꓛꓲ ꓓꓴ ꓐꓱ ꓣꓱꓽ ꓔꓬ ꓞꓼ ꓐꓳ ꓕꓱ ꓟ ꓮ ꓡꓲ ꓗꓪ ꓮꓽ ꓟ ꓐꓱ ꓛꓲ ꓔꓬ꓿ ꓕꓲ ꓗꓹ ꓕꓲ ꓧꓪ ꓠꓬꓲ ꓟꓲ ꓣꓳ ꓢꓯꓼ ꓒꓲꓼ ꓬꓲ ꓢꓯꓼ ꓕꓱ ꓟ ꓒꓲꓼ ꓔꓬ ꓫꓵꓽ ꓥ꓿ ꓐꓯ ꓔꓯ ꓢꓯꓼ ꓟꓽ ꓒꓲ ꓠꓹ ꓐꓬꓱꓼ ꓬꓰ ꓚꓬ꓿ ꓠꓴ ꓫꓸ ꓪ ꓕꓱ ꓗꓪ ꓟ ꓕꓱ ꓟ ꓠꓬ ꓙꓲ-ꓢꓴ ꓐꓬꓱꓼ ꓢꓲ ꓙ ꓟꓳ ꓙ ꓠꓹ ꓟꓬꓱꓼ ꓒꓬꓱꓼ ꓠꓹ ꓐꓬꓱꓼ ꓬꓰ ꓚꓬ꓿ ꓫꓸ ꓪ ꓕꓱ ꓘꓶꓽ ꓕꓲ ꓟ ꓗꓪ ꓐꓰ ꓖꓳ ꓡꓱ ꓠꓬꓲ ꓟꓲ ꓠꓬ ꓠꓴ ꓪꓽ ꓠꓬ ꓟꓲ ꓠꓯ ꓐꓬꓱꓼ ꓞꓼ ꓐꓳ ꓥ ꓡꓳ ꓐꓰ ꓕꓱ ꓡꓱ ꓐꓯ꓿ ꓮ ꓡꓲ ꓗꓪ ꓟꓲ ꓛꓲ ꓮꓽ ꓟ ꓔꓯ ꓟꓲ ꓛꓲ ꓖꓶ ꓫꓵ꓿ ꓮ ꓐꓯ ꓕꓱ ꓟ ꓔꓯ ꓓꓵꓽ ꓙꓽ ꓠꓬꓲ ꓔꓯ ꓞꓼ ꓐꓳ ꓟꓸ ꓟꓲ ꓔꓯ ꓠꓴ ꓮ ꓡꓲ ꓟꓬ ꓙꓽ ꓙꓽ ꓐꓳ ꓟ ꓔꓯ ꓠꓬ ꓠꓴ ꓥ ꓟꓲ ꓖꓳ ꓟꓬ ꓬꓲ ꓒꓵꓽ ꓒꓵꓽ ꓟ ꓔꓯ ꓠꓴ ꓢꓲ ꓡ ꓫꓵ꓿ ꓧꓪꓽ ꓒꓴ ꓔꓯ ꓥ ꓟꓲ ꓧꓪꓽ ꓠꓯꓹ ꓔꓯ ꓥ ꓟꓲ ꓞꓼ ꓐꓳ ꓕꓱ ꓟ ꓠꓬ ꓛꓲ ꓖꓶ ꓡꓯ꓿ ꓠꓬꓲ ꓟꓲ ꓣꓳ ꓠꓬ ꓧꓪꓽ ꓒꓴ ꓔꓯ ꓛꓲ ꓖꓶ ꓧꓪꓽ ꓠꓯꓹ ꓔꓯ ꓟꓽ ꓛꓲ ꓖꓶ ꓔꓬ ꓐꓱ ꓡꓯꓽ ꓘꓳ ꓟ ꓜꓳ ꓔꓬ ꓐꓱ ꓦꓲ ꓡꓯꓽ ꓘꓳ ꓟ ꓜꓳ ꓔꓬ ꓟꓽ ꓗꓴꓸ ꓕꓳ ꓮꓽ ꓢꓳ ꓡꓯ ꓶ ꓗꓷ ꓟ ꓘꓳ ꓠꓯꓸ ꓗꓪ ꓧꓳꓹ ꓡꓯꓽ ꓘꓳ ꓟ ꓐꓯ ꓫꓵ ꓛꓲ ꓢꓯꓼ ꓟꓽ ꓒꓲ ꓠꓴ ꓪꓽ ꓠꓯꓸ ꓗꓪ ꓛꓲ ꓢꓯꓼ ꓓꓻ ꓞꓲ ꓢꓲ ꓠꓬꓲ ꓕꓲ ꓣꓳ ꓞꓳ ꓕꓲ ꓣꓳ ꓧꓳꓹ ꓡꓯꓽ ꓘꓳ ꓕꓲ ꓐꓯ ꓫꓵ ꓟꓽ ꓧꓳꓹ ꓡꓯꓽ ꓘꓳ ꓗꓷ ꓡꓰ ꓟ ꓕꓱ ꓟ ꓠꓬ ꓫꓵ ꓥ ꓛꓲ ꓢꓯꓼ ꓒꓲꓼ ꓟ ꓥ ꓦ ꓟ ꓖꓳ ꓡꓱ ꓠꓬꓲ ꓟꓲ ꓣꓳ ꓠꓬ ꓛꓲ ꓢꓯꓼ ꓕꓽ ꓒꓲꓼ ꓝꓲ ꓧꓳꓹ ꓡꓯꓽ ꓘꓳ ꓟ ꓗꓪ ꓐꓰ ꓫꓸ ꓪ ꓕꓱ ꓟ ꓫꓸ ꓪ ꓕꓱ ꓘꓶꓽ ꓕꓱ ꓟ ꓥ ꓟꓲ ꓙꓽ ꓖꓶ ꓔ ꓟ ꓫꓸ ꓪ ꓕꓱ ꓘꓶꓽ ꓠꓴ ꓞꓳ ꓕꓲ ꓞꓳ ꓐꓱ ꓞꓼ ꓐꓳ ꓡꓰ ꓐꓰ ꓛꓲ ꓖꓶ ꓢꓲ ꓠꓬꓲ ꓧꓪꓽ ꓧꓪꓸ ꓛꓱꓽ ꓗꓪ ꓟ ꓫꓸ ꓪ ꓕꓱ ꓘꓶꓽ ꓒꓬꓱꓼ ꓠꓹ ꓐꓬꓱꓼ ꓬꓰ ꓚꓬ꓿ ꓣꓳ ꓧꓳꓹ ꓡꓯꓽ ꓘꓳ ꓟ ꓬꓰ ꓟ ꓗꓪ ꓐꓰ ꓣꓳ ꓙꓲˍ ꓟ ꓫꓸ ꓪ ꓕꓱ ꓟ ꓗꓪ ꓐꓰ ꓪꓴ-ꓢ ꓟꓲ ꓣꓳ ꓓꓳ ꓡ ꓝꓲ ꓮꓽ ꓙꓵ ꓢꓴ ꓔꓯ ꓪꓴ-ꓢ ꓥꓳ ꓙꓱ ꓝꓲ꓿